ꓪꓴ-ꓢ ꓡꓰ ꓖꓶ ꓡ ꓟ ꓢꓰꓼ ꓪ꓾ ꓪꓴ-ꓢ ꓢꓲꓽ ꓫꓬ ꓟ ꓦ ꓗꓪ ꓐꓰ ꓖꓶ ꓡ ꓟ ꓢꓰꓼ ꓪ ꓠꓬ ꓕꓲ ꓣꓳˍ ꓐꓰ ꓕꓲ ꓣꓳ ꓟꓽ ꓫꓱ ꓡꓱ ꓘꓳ꓿ ꓕꓲ ꓐꓱ ꓠꓬ ꓠꓻ ꓓꓴ ꓔꓯ ꓫꓬꓹ ꓐ ꓡꓳ ꓫꓵꓽ꓾ ꓕꓲ ꓐꓱ ꓠꓬ ꓫꓸ ꓪ ꓮꓽ ꓘꓶꓸ ꓕꓱ ꓗꓴꓸ ꓢꓲ ꓠꓬꓲ ꓪꓴ-ꓢ ꓟꓸ ꓟꓲ ꓚ ꓟꓽ ꓗꓪ ꓮꓽ ꓘꓶꓸ ꓓꓳ ꓫꓵꓽ꓾ ꓕꓱ ꓡꓱ ꓣꓱꓽ ꓛꓰ ꓟꓶ ꓫꓵꓽ ꓟꓲ ꓙꓳˍ ꓡꓳ꓿ ꓕꓲ ꓐꓱ ꓠꓬ ꓕꓳ ꓮꓽ ꓘꓶꓸ ꓐꓳ ꓗꓴꓸ ꓫꓵꓽ ꓣꓱꓽ ꓛꓰ ꓟꓶ ꓫꓵꓽ꓾ ꓕꓲ ꓐꓱ ꓠꓬ ꓟꓬꓱꓽ ꓬꓰˍ ꓟ ꓗꓪ ꓮꓽ ꓘꓶꓸ ꓓꓳ ꓫꓵꓽ ꓟꓲ ꓙꓳˍ ꓡꓳ꓿ ꓖꓳ ꓡꓱ ꓠꓬꓲ ꓕꓲ ꓣꓳ ꓕꓲ ꓕꓲ ꓣꓳ ꓣꓱꓽ ꓛꓰ ꓟꓶ ꓡꓰ ꓘꓳˍ ꓟ ꓟꓽ ꓫꓱ ꓡꓰ ꓘꓳ꓿ ꓠꓬꓲ ꓠꓬꓲ ꓣꓳ ꓲ ꓠꓹ ꓔ ꓟ ꓢꓲ ꓫꓬ ꓕꓳ ꓶ ꓠꓬ ꓡꓴꓽ ꓘꓹ ꓕꓳ ꓶ 4 ꓕꓱ 38 ꓝꓲ ꓗꓪ ꓐꓰ 44 ꓝꓲ ꓗꓪ ꓛꓲ ꓥ ꓡꓳ꓿ ꓢꓲ ꓒꓽ ꓬꓰ-ꓢꓴ ꓠꓬ ꓪꓴ-ꓢ ꓥ ꓟ ꓑꓶꓸ ꓓꓴ ꓮꓸ ꓫꓵˍ ꓐꓰ ꓬꓰ ꓐ ꓡ ꓢꓴ ꓥꓳ꓿ ꓖꓳ ꓡꓱ ꓠꓬꓲ ꓠꓲꓹ ꓢ ꓓꓰꓼ ꓔꓯ ꓗ ꓓꓳ ꓖꓶˍ ꓟ ꓐꓰ ꓝꓮꓲ ꓞꓳ ꓠꓹ ꓔꓯ ꓫꓬꓹ ꓖꓶˍ ꓟ ꓟꓸ ꓟꓲ ꓐ ꓙꓽ ꓡꓳ꓿ ꓬꓲ ꓠꓬ ꓠꓻ ꓫꓵꓽ ꓒꓬꓽ ꓫꓵꓽ ꓕꓱ ꓡꓱ ꓐꓰ ꓫꓬꓹ ꓖꓶ ꓢꓲ ꓠꓬꓲ ꓚꓳ ꓬꓰˍ ꓡꓳ꓿ ꓒꓲ-ꓕꓱ ꓬꓲ ꓟꓹ ꓟ ꓔꓬ ꓗꓪ ꓛꓲ ꓢꓲ ꓠꓬꓲ ꓬꓲ ꓔꓯ ꓥ ꓟꓲ ꓠꓻ ꓫꓬꓹ ꓖꓶˍ ꓡꓳ꓿ ꓒꓲ-ꓕꓱ ꓬꓲ ꓮ ꓟ ꓠꓬ ꓞꓼ ꓐꓰ ꓔꓴ ꓢꓲ ꓠꓬꓲ ꓬꓲ ꓪꓽ ꓔꓯ ꓬꓲ ꓙ ꓖꓶˍ ꓡꓳ꓿ ꓔꓳ ꓙ ꓖꓶˍ ꓡꓳ꓿ ꓤ ꓫꓬꓹ ꓖꓶ ꓤ ꓡꓳ꓿ ꓕꓱ ꓟ ꓡꓰ ꓐꓰ ꓟꓶꓽ ꓘꓶꓽ ꓙꓰ ꓛꓲ ꓡ ꓕꓯ ꓠꓻ ꓫꓵꓽ ꓠꓻ ꓙꓵꓽ ꓠꓻ ꓢꓴ ꓮꓽ ꓟꓬꓹ ꓠꓬ ꓢꓲ ꓒꓽ ꓬꓰ-ꓢꓴ ꓠꓯꓸꓼ ꓗꓪ ꓛꓲ ꓡ ꓢꓲ ꓠꓬꓲ ꓢꓲ ꓒꓽ ꓬꓰ-ꓢꓴ ꓠꓬ ꓬꓲ ꓪꓽ ꓔꓯ ꓮꓽ ꓙꓵ ꓠꓻ ꓫꓬꓹ ꓖꓶ ꓠꓲꓽ ꓖꓽ ꓖꓶ ꓕꓱ ꓡꓱ ꓬꓰ ꓖꓶˍ ꓡꓳ꓿ ꓡ ꓞꓳ ꓮꓽ ꓟꓬꓹ ꓠꓬ ꓪꓴ-ꓢ ꓔꓯ ꓙꓲ ꓡꓰ ꓢꓲ ꓠꓬꓲ ꓪꓴ-ꓢ ꓔꓯ ꓪꓴꓸ ꓓꓵ ꓕꓴˍ ꓡꓳ꓿ ꓪꓴ-ꓢ ꓔꓯ ꓓꓳꓹ ꓟꓴˍ ꓡꓳ꓿ ꓖꓳ ꓡꓱ ꓠꓬꓲ ꓟꓸ ꓟꓲ ꓕꓱ ꓟ ꓗꓪ ꓐꓰ ꓣꓳ ꓢꓷꓸ ꓓꓴ ꓠꓬ ꓬꓲ ꓪꓴꓸ ꓕꓲ ꓫꓵꓽ ꓟ ꓠꓬ ꓣꓳ ꓪꓽ ꓠꓬꓲˍ ꓟ ꓗꓪ ꓐꓰ ꓟꓽ ꓥ ꓥ ꓟꓸ ꓒ ꓟꓸ ꓟ ꓕꓲ ꓐꓱ ꓟ ꓠꓬ ꓬꓲ ꓪꓽ ꓙꓳˍ ꓟ ꓪꓴ-ꓢ ꓡꓰ ꓖꓶ ꓡ ꓟ ꓢꓷꓸ ꓠꓲ ꓪꓴ-ꓢ ꓖꓶ ꓡ ꓟ ꓢꓰꓼ ꓪꓽ ꓗꓪ ꓐꓰ ꓡ ꓞꓳ ꓔꓯ ꓡꓯꓼ ꓒꓯꓹ ꓙꓰ ꓢꓲ ꓠꓬꓲ ꓓꓻ ꓡꓰ ꓝꓲ ꓗꓴꓸ ꓫꓵꓽ ꓣꓱꓽ ꓛꓰ ꓙꓳˍ ꓡꓳ꓿ ꓕꓲ ꓒ ꓕꓲ ꓐꓱ ꓟꓸ ꓒ ꓕꓲ ꓐꓱ ꓠꓬ ꓕꓱ ꓡꓱ ꓫꓵꓽ ꓪꓴ-ꓢ ꓖꓶ ꓡ ꓟ ꓡꓰ ꓫꓵꓽ ꓙꓳˍ ꓡꓳ꓿ ꓕꓱ ꓡꓱ ꓐꓰ ꓙꓳˍ ꓕꓯ ꓖꓳ ꓟ ꓠꓬ ꓬꓲ ꓪꓽ ꓫꓬꓹ ꓓꓻ ꓡꓰˍ ꓟ ꓞꓳ ꓠꓽ ꓖꓳ ꓟ ꓠꓬ ꓪꓴ-ꓢ ꓔꓯ ꓪꓴꓸ ꓓꓵ ꓕꓴˍ ꓡ ꓪꓴ-ꓢ ꓔꓯ ꓫꓸ ꓟꓳˍ ꓡ ꓐꓯˍ ꓟ ꓣꓳ ꓡꓳꓸ ꓠꓬꓲ ꓠ ꓗꓹ ꓡꓳ꓿ ꓔꓯ ꓥꓳ ꓟꓸ ꓒ ꓟꓸ ꓟ ꓕꓲ ꓐꓱ ꓟ ꓠꓬ ꓬꓲ ꓚꓲ ꓛꓬ ꓢꓰꓼ ꓪꓽ ꓗꓪ ꓐꓰ ꓬꓲ ꓢꓰꓼ ꓕꓴ ꓡ ꓟ ꓗꓪ ꓐꓰ ꓬꓲ ꓪꓽ ꓙꓴ ꓪꓽ ꓪꓴꓽ ꓘꓳ ꓔꓬ ꓥꓳ ꓐꓯ ꓠꓬ ꓕꓱ ꓟ ꓠꓬ ꓟꓽ ꓙꓳ꓿ ꓚꓲ ꓛꓬ ꓠꓻ ꓫꓬꓹ ꓖꓶ ꓗꓷ ꓟ ꓚꓲ ꓛꓬ ꓶꓼ ꓓꓰꓽˍ ꓟ ꓗꓪ ꓐꓰ ꓓꓻ ꓡꓰ ꓟ ꓞꓳ ꓠꓽ ꓖꓳ ꓟ ꓠꓬ ꓪꓴ-ꓢ ꓔꓯ ꓪꓽ ꓜꓲ ꓠꓲꓹ ꓠꓴ ꓡꓰ ꓢꓲ ꓪꓴ-ꓢ ꓔꓯ ꓪꓽ ꓜꓲ ꓫꓱꓸ ꓖꓶˍ ꓥꓳ ꓐꓰ ꓠꓬ ꓕꓱ ꓟ ꓠꓬ ꓪꓴ-ꓢ ꓬꓲ ꓚꓳ ꓑꓸ ꓬꓰˍ ꓡꓳ꓿ ꓟꓽ ꓥ ꓥ ꓐꓰ ꓞꓳ ꓤ ꓮꓽ ꓙꓵ ꓪꓴ-ꓢ ꓔꓯ ꓙꓵꓻ ꓠꓹ ꓟ ꓟꓽ ꓢꓰꓽ ꓕꓴ ꓕꓴ ꓐꓰ ꓞꓳ ꓤ ꓮꓽ ꓙꓵ ꓔꓯ ꓚꓲ ꓛꓬ ꓕꓱ ꓗꓪ ꓡ ꓠꓹ ꓟ ꓠꓱꓸ ꓐꓯꓼ ꓟꓸ ꓒ ꓢꓶꓸ ꓟꓽ ꓞꓲ ꓠꓱꓸ ꓐꓯꓼ ꓟꓸ ꓟ ꓢꓶꓸ ꓟꓽ ꓞꓲ ꓚꓲ ꓛꓬ ꓔꓬ ꓗꓪ ꓡ ꓝꓲ ꓐꓰ ꓢꓲ ꓢꓰꓼ ꓕꓴˍ ꓟ ꓕꓱ ꓡꓱ ꓫꓵꓽ ꓠꓲꓹ ꓟ ꓙꓳ ꓠꓬ ꓣꓳ ꓠꓬ ꓟꓸ ꓒ ꓟꓸ ꓟ ꓬꓰ ꓢꓴ ꓥ ꓟꓲ ꓕꓱ ꓟ ꓠꓬ ꓕꓲ ꓠꓬꓲ ꓙꓳ ꓠꓬ ꓫꓸ ꓙꓵ ꓡ ꓥꓳ꓿ ꓠꓬꓲ ꓠꓬꓲ ꓢꓲ ꓫꓬ ꓕꓳ ꓗꓪ ꓢꓲ ꓒꓽ ꓬꓰ-ꓢꓴ ꓫꓬꓹ ꓗꓷ ꓗꓷ ꓟ ꓡ ꓞꓳ ꓮꓽ ꓙꓵ ꓠꓬ ꓪꓴ-ꓢ ꓔꓯ ꓫꓱꓸ ꓖꓶˍ ꓟ ꓐꓰ ꓠꓴ ꓞꓳ ꓕꓲ ꓛꓳ ꓔꓯ ꓬꓲꓻ ꓙ ꓖꓶˍ ꓟ ꓣꓳ ꓟꓳˍ ꓡꓳ꓿ ꓝꓮꓲ ꓕꓲ ꓫꓵꓽ ꓟ ꓠꓬ ꓢꓲ ꓒꓽ ꓬꓰ-ꓢꓴ ꓠꓬ ꓢꓲ ꓡꓲ ꓡꓲ ꓐꓰ ꓙꓰ ꓢꓲ ꓪꓽ ꓘꓴˍ ꓟ ꓔꓯ ꓡꓳ ꓟꓳ ꓪ ꓡꓳ꓿ ꓣꓳ ꓟꓬꓽ ꓠꓬꓲ ꓔꓲ ꓒ ꓣꓱꓽ ꓢꓴ ꓟꓸ ꓒ ꓟꓸ ꓟ ꓣꓱꓽ ꓢꓴ ꓮꓽ ꓙꓵ ꓠꓬ ꓞꓳ ꓤ ꓐꓰ ꓪꓴ-ꓢ ꓠꓬꓲ ꓗꓴꓸ ꓚ ꓗꓪ ꓜꓲ ꓟꓳ ꓬꓰ ꓢꓴ ꓥ ꓟ ꓑꓶꓸ ꓓꓴ ꓕꓱ ꓡꓱ ꓪꓴ-ꓢ ꓐꓰ ꓬꓲ ꓙꓵꓹ ꓖꓶ ꓠꓹ ꓟ ꓟꓲ ꓣꓱꓽ ꓙ ꓡꓳ꓿ ꓕꓱ ꓡꓱ ꓟ ꓥ ꓥ ꓐꓰ ꓪꓴ-ꓢ ꓐꓰ ꓞꓳ ꓤ ꓠꓬꓲ ꓗꓴꓸ ꓚ ꓗꓪ ꓓꓽ ꓖꓴ ꓖꓳ ꓙꓱ ꓫꓬꓹ ꓗꓷ ꓢꓴ ꓟ ꓠꓬ ꓪꓴ-ꓢ ꓔꓯ ꓟꓽ ꓫꓵ ꓫꓬ ꓐꓰ ꓚꓲ ꓛꓬ ꓐꓰ ꓞꓳ ꓤ ꓠꓬꓲ ꓗꓴꓸ ꓚ ꓗꓪ ꓫꓬꓹ ꓔ ꓢꓲ ꓠꓬꓲ ꓞꓳ ꓤ ꓮꓽ ꓙꓵ ꓔꓯ ꓚꓲ ꓛꓬ ꓔꓬ ꓗꓪ ꓡ ꓠꓹ ꓟ ꓐꓱ ꓶ ꓢꓯꓼ ꓕꓴ ꓙꓬ ꓥꓳ ꓐꓰ ꓠꓬ ꓕꓱ ꓟ ꓠꓬ ꓟꓽ ꓜꓳ꓿ ꓖꓳ ꓡꓱ ꓠꓬꓲ ꓠꓬꓲꓸ ꓠꓬꓲ ꓢꓲ ꓫꓬ ꓕꓳ ꓗꓪ ꓐꓰ ꓮꓽ ꓙꓵ ꓠꓬ ꓪꓴ-ꓢ ꓔꓯ ꓫꓱꓸ ꓖꓶ ꓠꓹ ꓟ ꓢꓯꓼ ꓕꓴˍ ꓟ ꓡꓰ ꓐꓰ ꓣꓳ ꓥ ꓟꓲ ꓪꓴ-ꓢ ꓐꓰ ꓕꓲ ꓡꓰ ꓔꓬ ꓢꓲ ꓞꓳ ꓤ ꓔꓯ ꓪꓴ-ꓢ ꓓꓳ ꓙꓽ ꓟ ꓪꓴ-ꓢ ꓖꓶ ꓐ ꓡ ꓠꓹ ꓟ ꓢꓯꓼ ꓕꓴ ꓙꓲ ꓡꓰ ꓐꓰ ꓮꓽ ꓙꓵ ꓔꓯ ꓬꓲꓼ ꓠꓬꓲ ꓖꓶ ꓠꓲꓹ ꓫꓵˍ ꓡꓳ꓿